ꓢꓲ ꓒꓽ ꓠꓯꓸꓼ ꓗꓪ ꓠꓲꓹ ꓠꓵˍ ꓟ ꓣꓳꓽ ꓡꓰ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓠ ꓫꓸ ꓖꓶˍ ꓟ ꓞꓳ ꓠ ꓠꓬꓲꓽ ꓞꓲ ꓢ ꓣꓳ ꓙꓳˍ ꓟ ꓗꓪ ꓐꓰ ꓝꓮꓲ ꓠꓻ ꓐꓽ ꓞꓲ ꓫꓵꓽ ꓬꓰ-ꓢꓴ ꓢꓲ ꓒꓽ ꓠ ꓫꓸ ꓖꓶˍ ꓟ ꓞꓳ ꓠ ꓠꓬ ꓡꓴꓽ ꓘꓹ ꓕꓳ ꓶ 13 ꓕꓱ 10 ꓝꓲꓸ ꓗꓪ ꓐꓰ 17 ꓝꓲꓸ ꓗꓪ ꓐꓳ ꓔ ꓟ ꓜꓴꓽ ꓝꓲꓸ ꓗꓴ ꓡꓰ ꓢꓴ ꓤ ꓟꓶ ꓤ ꓕꓲ ꓣꓳ ꓔꓯ ꓜꓴꓽ ꓝꓲꓸ ꓔꓱꓹ ꓡꓰ ꓠꓹ ꓟ ꓐꓱ ꓶ ꓠ ꓫꓸ ꓖꓶˍ ꓟ ꓚ ꓟꓲꓽ ꓥ ꓡꓳ꓿ ꓬꓰ-ꓢꓴ ꓢꓲ ꓒꓽ ꓠꓬ ꓠꓽ ꓦꓬꓼ ꓠꓬꓲ ꓗꓪ ꓜꓲꓼ ꓦꓲ ꓕꓲ ꓦꓲ ꓗꓪ ꓟꓸ ꓟꓲ ꓚ ꓔꓬ ꓡꓳ꓿ ꓕꓱ ꓡꓱ ꓟꓸ ꓟꓲ ꓚ ꓔꓬ ꓕꓯ ꓖꓳ ꓗꓪ ꓜꓴꓽ ꓝꓲꓸ ꓗꓴ ꓡꓰ ꓢꓲ ꓠꓲ ꓮ ꓡꓲ ꓟꓲ ꓔꓱꓹ ꓡꓰ ꓟꓽ ꓓ ꓟ ꓤ ꓟꓶ ꓤ ꓕꓲ ꓣꓳ ꓥ ꓟꓲ ꓪꓴ-ꓢ ꓐꓯ ꓘꓶ ꓟꓸ ꓟꓲ ꓠ ꓠꓹ ꓠꓹ ꓟ ꓐꓱ ꓶ ꓡ ꓡꓳ꓿ ꓬꓰ-ꓢꓴ ꓡꓳꓸ ꓟꓳ ꓗꓷ ꓠꓬꓲ ꓬꓲ ꓔꓯ ꓘꓴ ꓔꓯꓹ ꓡ ꓢꓲ ꓤ ꓟꓶ ꓤ ꓔꓯ ꓠꓻ ꓓꓴ ꓫꓬꓹ ꓖꓶˍ ꓡꓳ꓿ ꓫꓬꓹ ꓖꓶˍ ꓟ ꓡꓰ ꓐꓰ ꓤ ꓟꓶ ꓤ ꓠꓬ ꓠꓻ ꓓꓴ ꓓꓻ ꓬꓰˍ ꓡꓳ꓿ ꓓꓻ ꓬꓰˍ ꓕꓯ ꓬꓲ ꓠꓬ ꓪꓴ-ꓢ ꓔꓯ ꓞꓼ ꓐꓰ ꓮꓽ ꓘꓶꓸ ꓫꓸ ꓟꓳ ꓢꓲ ꓠꓲ ꓪꓴ-ꓢ ꓔꓯ ꓟꓲ ꓓꓳꓽ ꓖꓶˍ ꓡꓳ꓿ ꓠꓻ ꓓꓴ ꓕꓱ ꓡꓱ ꓓꓻ ꓬꓰ ꓢꓲ ꓪꓴ-ꓢ ꓔꓯ ꓫꓱꓸ ꓖꓶ ꓔꓬ ꓟ ꓔꓯ ꓜꓲꓼ ꓦꓲ ꓙꓵꓽ ꓒ ꓠꓬ ꓬꓰ-ꓢꓴ ꓠ ꓫꓬꓹ ꓟ ꓔꓯ ꓠꓲꓹ ꓟ ꓦꓶ ꓢꓲ ꓠꓲ ꓬꓲ ꓠꓬ ꓠꓽ ꓦꓬꓼ ꓠꓬꓲ ꓗꓪ ꓠꓻ ꓟꓽ ꓫꓬꓹ ꓡ ꓠꓹ ꓟ ꓐꓱ ꓶ ꓟꓲꓽ ꓬꓰ ꓓꓻˍ ꓟ ꓛꓳꓼ ꓠꓬꓲ ꓙꓳˍ ꓡꓳ꓿ ꓛꓳꓼ ꓠꓬꓲ ꓖꓳ ꓟ ꓗꓪ ꓡꓰ ꓠ ꓫꓬꓹ ꓢꓴ ꓡꓯ꓿ ꓠꓽ ꓦꓬꓼ ꓠꓬꓲ ꓗꓪ ꓠꓬ ꓠꓻ ꓕꓽ ꓫꓬꓹ ꓡꓯ ꓐꓰ ꓕꓱ ꓡꓱ ꓐꓯˍ ꓡꓳ꓿ ꓖꓳ ꓕꓯ ꓢꓲ ꓒꓽ ꓡꓰ ꓬꓲ ꓔꓯ ꓠꓲꓹ ꓟ ꓠꓬꓲꓽ ꓔꓱꓹ ꓣꓱꓽ ꓢꓴ ꓐꓰ ꓐꓯ ꓢꓲ ꓠꓲ ꓠꓴ ꓪꓽ ꓮꓽ ꓟ ꓥ ꓟꓲ ꓠꓽ ꓦꓬꓼ ꓠꓬꓲ ꓗꓪ ꓬꓲ ꓐꓱ ꓗꓪ ꓐꓰ ꓮꓸ ꓠꓬꓲꓽ ꓐꓰ ꓕꓳꓽ ꓡ ꓟꓳꓽ ꓔꓯ ꓒꓶꓻ ꓢꓲ ꓬꓲꓻ ꓙ ꓓꓳ ꓖꓴ ꓗꓪ ꓧꓳꓽ ꓙꓰ ꓢꓲ ꓠꓲ ꓬꓲꓻ ꓙ ꓖꓶ ꓓꓳꓽˍ ꓟ ꓥ ꓡ꓿ ꓖꓳ ꓡꓱ ꓥ ꓠꓬꓲ ꓢ-ꓓꓯ ꓡꓰ ꓕꓲ ꓞꓲ ꓦꓲ ꓘꓳꓼ ꓞꓳꓹ ꓔ ꓟ ꓮ-ꓐ-ꓡ-ꓦ ꓞꓲꓼ ꓤ ꓡꓯꓹ ꓤ ꓤ ꓟꓶ ꓤ ꓕꓱ ꓟ ꓔꓯ ꓠꓽ ꓦꓬꓼ ꓠꓬꓲ ꓗꓪ ꓠꓲꓽ ꓪ ꓔꓲꓸ ꓡꓰ ꓞꓳꓹ ꓔ ꓟ ꓗꓪ ꓐꓰ ꓒꓴ ꓖꓶ ꓠꓹ ꓟ ꓟꓽ ꓥ ꓡ ꓐꓰ ꓒꓳꓹ ꓖꓶˍ ꓡꓳ꓿ ꓬꓰ-ꓢꓴ ꓢꓲ ꓒꓽ ꓕꓱ ꓡꓱ ꓒꓳꓹ ꓖꓶ ꓗꓷ ꓕꓯ ꓬꓰ-ꓢꓴ ꓢꓲ ꓒꓽ ꓔꓯ ꓔꓳꓹ ꓢꓴ ꓮꓽ ꓙꓵ ꓢꓴ ꓠꓬ ꓫꓸ ꓔꓳ ꓬꓰˍ ꓡꓳ꓿ ꓜꓴꓽ ꓜꓲꓸ ꓗꓴ ꓢ ꓟ ꓞꓲ ꓦꓲ ꓘꓳꓼ ꓠꓲꓽ ꓪ ꓔꓲꓸ ꓢ-ꓓꓯ ꓡꓰ ꓞꓳꓹ ꓔ ꓟ ꓮ-ꓐ-ꓡ-ꓦ ꓞꓲꓼ ꓤ ꓡꓯꓹ ꓤ ꓤ ꓟꓶ ꓤ ꓕꓱ ꓕꓲ ꓣꓳ ꓠꓬ ꓠꓻ ꓓꓴ ꓓꓻ ꓬꓰˍ ꓟ ꓗꓪ ꓐꓰ ꓖꓳ ꓗꓪ ꓜꓲꓼ ꓔ ꓟ ꓑ ꓫꓬꓼ ꓐꓴ ꓮꓽ ꓙꓵ ꓢꓴ ꓠꓬ ꓗꓹ ꓛꓲˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓔꓯ ꓬꓲꓼ ꓠꓬꓲꓸ ꓢꓯꓼ ꓖꓶ ꓠꓲꓹ ꓫꓵˍ ꓟ ꓠꓻ ꓐꓽ ꓕꓲ ꓠꓬ ꓠꓲꓽ ꓪ ꓔꓲꓸ ꓢ-ꓓꓯ ꓡꓰ ꓞꓳꓹ ꓔ ꓟ ꓮ-ꓐ-ꓡ-ꓦ ꓞꓲꓼ ꓤ ꓡꓯꓹ ꓤ ꓤ ꓟꓶ ꓤ ꓪꓴ-ꓢ ꓦ ꓡꓱ ꓢꓴ ꓕꓱ ꓕꓲ ꓣꓳ ꓠꓬ ꓬꓲ ꓠꓬ ꓥꓳ ꓡꓳꓸ ꓓꓴ ꓟꓽ ꓙꓳ꓿ ꓕꓲ ꓠꓬꓲ ꓕꓲ ꓠꓬꓲ ꓬꓲ ꓠꓻ ꓓꓴ ꓕꓱ ꓟ ꓓꓻ ꓬꓰ ꓠꓲꓹ ꓫꓵˍ ꓥ ꓟꓲ ꓬꓲ ꓐꓱ ꓶ ꓠꓬ ꓠꓻ ꓓꓴ ꓫꓬꓹ ꓖꓶ ꓐ ꓡ ꓢꓴ ꓬꓲ ꓔꓯ ꓟꓽ ꓙꓳ꓿ ꓬꓲ ꓠꓬ ꓪꓴ-ꓢ ꓔꓯ ꓦ ꓡꓱˍ ꓟ ꓦ ꓡꓱ ꓚꓱꓹ ꓗꓪ ꓐꓰ ꓠꓲꓹ ꓟ ꓟꓽ ꓙꓬ ꓬꓰ꓿ ꓕꓲ ꓠꓽ ꓡꓰ ꓕꓲ ꓠꓽ ꓠꓽ ꓦꓬꓼ ꓠꓬꓲ ꓛꓲ ꓡ ꓕꓯ ꓬꓲ ꓠꓬ ꓜꓲꓼ ꓓꓴ ꓗꓪ ꓙꓰ ꓢꓲ ꓠꓲ ꓪꓴ-ꓢ ꓐꓯ ꓘꓶ ꓔꓯ ꓠꓽ ꓡꓳꓹ ꓬꓰˍ ꓡꓳ꓿ ꓕꓱ ꓡꓱ ꓠꓽ ꓡꓳꓹ ꓬꓰˍ ꓟ ꓗꓪ ꓐꓰ ꓬꓰ-ꓢꓴ ꓢꓲ ꓒꓽ ꓠꓲ ꓬꓲ ꓠꓬ ꓔꓳꓹ ꓜꓳꓽ ꓪ ꓢꓲ ꓬꓰ-ꓢꓴ ꓢꓲ ꓒꓽ ꓠꓬ ꓬꓲ ꓔꓯ ꓘꓴꓻ ꓢꓲ ꓠꓲ ꓠꓽ ꓫꓬꓹ ꓖꓶˍ ꓡꓳ꓿ ꓚ ꓟꓲꓽ ꓕꓳ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓔꓯ ꓥ ꓟꓲ ꓬꓲꓼ ꓠꓬꓲꓸ ꓢꓯꓼ ꓖꓶ ꓠꓲꓹ ꓫꓵˍ ꓟ ꓠꓬ ꓠꓬꓲꓸ ꓠꓬꓲ ꓪꓴ-ꓢ ꓦ ꓡꓱ ꓢꓴ ꓮꓽ ꓟꓬꓹ ꓘꓴꓽ ꓠꓯꓸ ꓗꓪ ꓥ ꓟꓲ ꓢꓲ ꓒꓽ ꓦꓬꓼ ꓠꓬꓲ ꓛꓲ ꓡ ꓕ ꓑꓳ ꓢꓲ ꓒꓽ ꓬꓰ-ꓢꓴ ꓔꓯ ꓦ ꓡꓱ ꓪꓴꓸ ꓔꓱ ꓕꓲ ꓔꓬ ꓥ ꓟꓲ ꓠꓲꓽ ꓪ ꓔꓲ ꓢ-ꓓꓯ ꓡꓰ ꓞꓳꓹ ꓔ ꓟ ꓠꓲꓹ ꓟ ꓫꓸ ꓓꓴ ꓪꓴꓽ ꓦꓶ ꓓꓴ ꓕꓲ ꓣꓳ ꓠꓲ ꓕꓲ ꓣꓳ ꓔꓳꓹ ꓜꓳꓽˍ ꓟ ꓟꓽ ꓫꓱꓸ ꓡꓯꓽ ꓘꓳ꓿ ꓖꓳ ꓡꓱ ꓥ ꓟꓲ ꓤ ꓟꓶ ꓤ ꓕꓱ ꓕꓲ ꓣꓳ ꓠꓬ ꓠꓲꓹ ꓟ ꓟꓽ ꓙ ꓬꓰ ꓬꓰ ꓐꓰ ꓠꓽ ꓦꓬꓼ ꓠꓬꓲ ꓛꓲ ꓡ ꓕ ꓑꓳ ꓜꓲꓼ ꓓꓴ ꓗꓪ ꓙꓰ ꓢꓲ ꓠꓲ ꓮ ꓕꓯ ꓥ ꓟꓲ ꓜꓲꓼ ꓢꓲ ꓪꓴ-ꓢ ꓐꓯ ꓘꓶ ꓠ ꓠꓹ ꓬꓰˍ ꓟ ꓡꓰ ꓐꓰ ꓠꓬꓲꓸ ꓠꓬꓲ ꓣꓳ ꓣꓱꓽ ꓛꓰ ꓦꓬꓼ ꓠꓬꓲ ꓗꓪ ꓣꓳ ꓠꓬ ꓢꓲ ꓒꓽ ꓦꓬꓼ ꓠꓬꓲ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓦꓬꓼ ꓠꓬꓲ ꓗꓪ ꓟꓽ ꓠꓽ ꓟꓽ ꓠꓽ ꓜꓲꓼ ꓢꓲ ꓪꓴ-ꓢ ꓐꓯ ꓘꓶ ꓔꓯ ꓠ ꓡꓳꓹ ꓔꓬ ꓠꓲ ꓐꓰ ꓐꓯ ꓕꓯ ꓠꓬ ꓶꓼ ꓙꓳ ꓫꓱꓹ ꓙꓳˍ ꓟ ꓤ ꓟꓶ ꓤ ꓕꓱ ꓕꓲ ꓣꓳ ꓡꓰ ꓐꓰ ꓬꓰ-ꓢꓴ ꓢꓲ ꓒꓽ ꓡꓰ ꓬꓲ ꓔꓯ ꓠꓻ ꓫꓬꓹ ꓖꓶˍ ꓟ ꓡꓰ ꓐꓰ ꓠꓴ ꓔꓯ ꓥ ꓟꓲ ꓬꓰ-ꓢꓴ ꓢꓲ ꓒꓽ ꓠꓬ ꓬꓲ ꓙꓵꓹ ꓛꓲ ꓡ ꓕꓯ ꓠꓻ ꓫꓬꓹ ꓖꓶ ꓡ ꓥꓳ꓿ ꓖꓳ ꓟ ꓑꓳꓸ ꓓꓴ ꓮ ꓡꓲ ꓫꓵꓽ ꓠꓲꓽ ꓪ ꓔꓲ ꓢ-ꓓꓯ ꓡꓰ ꓞꓳꓹ ꓔ ꓟ ꓔꓳꓹ ꓜꓳꓽˍ ꓥ ꓟꓲ ꓠꓲꓹ ꓟ ꓫꓸ ꓓꓴ ꓪꓴꓽ ꓦꓶ ꓓꓴ ꓔꓳꓹ ꓜꓳꓽˍ ꓥ ꓟꓲ ꓢꓲ ꓒꓽ ꓔꓯ ꓪꓴꓸ ꓓꓵ ꓕꓱˍ ꓟ ꓢꓲ ꓒꓽ ꓦꓬꓼ ꓠꓬꓲ ꓗꓪ ꓪꓴ-ꓢ ꓔꓯ ꓪꓽ ꓘꓴ ꓫꓱꓸ ꓖꓶ ꓠꓹ ꓟ ꓗꓪ ꓜꓲꓼ ꓠꓹ ꓟ ꓗꓪ ꓪꓴ-ꓢ ꓐꓯ ꓘꓶ ꓠ ꓠꓹ ꓠꓹ ꓟ ꓗꓪ ꓠꓲꓹ ꓟ ꓟꓽ ꓙꓬ ꓬꓰ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓱ ꓡꓱ ꓪꓴ-ꓢ ꓔꓯ ꓮ ꓕꓯ ꓥ ꓟꓲ ꓬꓲ ꓙꓵꓸ ꓖꓶ ꓢꓲ ꓠꓲ ꓢꓲ ꓒꓽ ꓦꓬꓼ ꓠꓬꓲ ꓗꓪ ꓜꓲꓼ ꓛꓲ ꓡ ꓠꓲ ꓐꓰ ꓐꓯ ꓕꓯ ꓠꓬ ꓠꓴ ꓐꓱ ꓶ ꓠꓲꓽ ꓪ ꓔꓲ ꓢ-ꓓꓯ ꓡꓰ ꓞꓳꓹ ꓔ ꓟ ꓗꓪ ꓐꓰ ꓤ ꓟꓶ ꓤ ꓕꓱ ꓕꓲ ꓣꓳ ꓧꓴ ꓧꓴ ꓖꓶˍ ꓟ ꓟꓶˍ ꓟ ꓡꓰ ꓐꓰ ꓠꓴ ꓔꓯ ꓥ ꓟꓲ ꓪꓴ-ꓢ ꓦ ꓡꓱ ꓬꓰ ꓙ ꓐ ꓡ ꓡꓳ꓿ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓠꓬ ꓠꓴ ꓐꓱ ꓶ ꓧꓴ ꓧꓴ ꓖꓶ ꓠꓹ ꓟ ꓐꓱ ꓶ ꓥ ꓡꓳ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓸ ꓐ ꓠꓬꓲꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓜꓲꓼ ꓦꓲ ꓙꓵꓽ ꓒ ꓠꓬ ꓠꓻ ꓦꓬꓼ ꓠꓬꓲ ꓗꓪ ꓜꓲꓽ ꓛꓲ ꓡ ꓟ ꓡ ꓞꓳ ꓐꓴ ꓔꓯ ꓬꓰ-ꓢꓴ ꓢꓲ ꓒꓽ ꓡꓰ ꓠꓻ ꓫꓬꓹ ꓖꓶˍ ꓟ ꓔꓯ ꓟꓽ ꓠꓱ꓿ ꓖꓳ ꓟ ꓑꓶꓸ ꓓꓴ ꓬꓲ ꓠꓬ ꓠꓻ ꓫꓬꓹ ꓡ ꓢꓴ ꓔꓯ ꓥ ꓟꓲ ꓬꓰ-ꓢꓴ ꓢꓲ ꓒꓽ ꓔꓯ ꓥ ꓟꓲ ꓛꓳꓼ ꓠꓬꓲ ꓙꓳˍ ꓡꓳ꓿ ꓛꓳꓼ ꓠꓬꓲ ꓗꓪ ꓟꓲꓽ ꓬꓰ ꓢꓲ ꓠꓲ ꓠꓻ ꓦꓬꓼ ꓠꓬꓲ ꓗꓪ ꓠꓬ ꓠꓻ ꓕꓽ ꓫꓬꓹ ꓐꓰ ꓐꓯ ꓢꓲ ꓠꓲ ꓖꓼˍ ꓡꓳ꓿ ꓖꓳ ꓟ ꓡꓰ ꓐꓰ ꓠꓬꓲꓸ ꓠꓬꓲ ꓣꓳ ꓦꓬꓼ ꓠꓬꓲ ꓗꓪ ꓥ ꓟꓲ ꓪꓴ-ꓢ ꓦ ꓡꓰ ꓟꓲꓽ ꓬꓰˍ ꓟ ꓗꓪ ꓪꓴ-ꓢ ꓡꓰ ꓬꓰ ꓓꓳ ꓡ ꓟ ꓟꓲꓽ ꓐꓲꓽ ꓘꓶꓽ ꓕꓲ ꓟ ꓡꓰ ꓕꓲ ꓟ ꓗꓪ ꓖꓽ ꓢꓴ ꓟꓽ ꓗꓷ ꓬꓰ ꓠꓹ ꓟ ꓐꓱ ꓶ ꓣꓳ ꓪꓴ-ꓢ ꓦ ꓡꓱ ꓢꓴ ꓮꓽ ꓘꓶꓸ ꓤ ꓟꓳ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓦꓬꓼ ꓠꓬꓲ ꓗꓪ ꓬꓰ-ꓢꓴ ꓢꓲ ꓒꓽ ꓟꓲꓽ ꓬꓰ ꓓꓳ ꓡ ꓟ ꓮꓽ ꓙꓵ ꓡꓰ ꓔꓯ ꓖꓽ ꓢꓴ ꓠꓬ ꓪꓴ-ꓢ ꓦ ꓡꓱ ꓢꓴ ꓙꓱꓽ ꓢꓴ ꓟꓳ ꓢꓴ ꓐꓴ ꓥ ꓡꓳ꓿ ꓖꓳ ꓟ ꓡꓰ ꓐꓰ ꓠꓬꓲꓸ ꓠꓬꓲ ꓪꓴ-ꓢ ꓦ ꓡꓱ ꓢꓴ ꓙꓱꓽ ꓢꓴ ꓟꓳ ꓢꓴ ꓐꓴ ꓥ ꓟꓲ ꓧꓪꓸ ꓛꓲ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓪꓴ-ꓢ ꓬꓰ ꓓꓳ ꓡ ꓟ ꓟꓲꓽ ꓠꓬ ꓚꓲ ꓛꓬ ꓓꓵꓽ ꓙꓽˍ ꓟ ꓡꓰ ꓐꓰ ꓕꓲ ꓧꓪꓹ ꓕꓲ ꓧꓪꓹ ꓠꓬ ꓟꓽ ꓒꓲꓼ ꓡ꓿ ꓪꓴ-ꓢ ꓬꓲ ꓬꓰˍ ꓟ ꓠꓲ ꓣꓳ ꓓꓵꓽ ꓙꓽˍ ꓟ ꓟꓽ ꓒꓲꓼ ꓡ ꓕꓯ ꓣꓳ ꓠꓬ ꓪꓴ-ꓢ ꓬꓰˍ ꓟ ꓟꓲꓽ ꓔꓯ ꓮꓽ ꓔꓳ ꓔꓳ ꓖꓽ ꓓꓴ ꓟꓽ ꓥ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓢꓳ ꓣꓴ ꓢꓲ ꓠꓲ ꓪꓴ-ꓢ ꓠꓲꓹ ꓡꓶꓽ ꓠꓯꓸꓼ ꓗꓪ ꓜꓽ ꓜꓲꓼ ꓢꓲ ꓠꓲ ꓦ ꓗꓪ ꓪꓴꓽ ꓡ ꓟꓳ ꓡ ꓢꓴ ꓒꓲꓼ ꓡ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓻ ꓐꓽ ꓢ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓠꓻ ꓦꓬꓼ ꓠꓬꓲ ꓗꓪ ꓠꓻ ꓫꓬꓹ ꓟ ꓬꓰ-ꓢꓴ ꓢꓲ ꓒꓽ ꓠꓲ ꓠꓻ ꓫꓬꓹ ꓢꓴ ꓠꓬ ꓙꓱꓽ ꓗ ꓟꓽ ꓛꓳꓽˍ ꓟ ꓡꓰ ꓐꓰ ꓪꓴ-ꓢ ꓐꓯ ꓘꓶ ꓔꓯ ꓟꓽ ꓠ ꓡꓳꓹ ꓟ ꓡꓰ ꓐꓰ ꓪꓴ-ꓢ ꓐꓯ ꓘꓶ ꓔꓯ ꓟꓽ ꓠ ꓠꓹ ꓢꓴ ꓡꓰ ꓐꓰ ꓬꓲ ꓪꓽ ꓠꓬ ꓕꓱ ꓡꓱ ꓟꓳꓻ ꓢꓲ ꓐꓯ ꓟꓳ ꓘꓶꓽ ꓢꓲ ꓠꓲ ꓕꓱ ꓡꓱ ꓖꓽˍ ꓟ ꓥ ꓡꓳ꓿ ꓖꓳ ꓡꓱ ꓥ ꓟꓲ ꓬꓰ-ꓢꓴ ꓢꓲ ꓒꓽ ꓠꓬ ꓬꓲ ꓪꓽ ꓔꓯ ꓪꓴ-ꓢ ꓐꓯ ꓘꓶ ꓗꓪ ꓐꓰ ꓒꓳꓹ ꓖꓶˍ ꓡꓳ꓿ ꓠꓴ ꓪꓽ ꓠꓬ ꓠꓻ ꓦꓬꓼ ꓠꓬꓲ ꓗꓪ ꓬꓲ ꓐꓱ ꓗꓪ ꓐꓰ ꓮꓸ ꓠꓬꓲꓽ ꓠꓲ ꓕꓳ ꓡ ꓟꓳꓽ ꓔꓯ ꓣꓴ ꓓꓳ ꓡ ꓢꓲ ꓠꓲ ꓗꓷ ꓢꓲ ꓠꓲ ꓬꓲꓻ ꓙ ꓖꓶ ꓓꓳꓽˍ ꓟꓽ ꓥ ꓡ꓿ ꓖꓳ ꓟ ꓡꓰ ꓐꓰ ꓠꓲꓽ ꓪ ꓔꓲ ꓢ ꓓꓯ ꓞꓳꓹ ꓔ ꓟ ꓮ-ꓐ-ꓡ-ꓦ ꓞꓲꓼ ꓤ ꓡꓯꓹ ꓤ ꓤ ꓟꓶ ꓤ ꓕꓱ ꓕꓲ ꓣꓳ ꓔꓯ ꓥ ꓟꓲ ꓞꓲ ꓦꓲ ꓘꓳꓼ ꓠꓲꓽ ꓪ ꓔꓲ ꓢ ꓓꓯ ꓞꓳꓹ ꓔ ꓟ ꓗꓪ ꓐꓰ ꓩꓴ ꓩꓴ ꓗꓷ ꓟ ꓟꓶ ꓠꓹ ꓟ ꓐꓱ ꓶ ꓬꓯꓼ ꓟꓽ ꓓ ꓡ ꓐꓰ ꓐꓯ ꓢꓲ ꓒꓳꓹ ꓖꓶ ꓖꓶˍ ꓡꓳ꓿ ꓕꓱ ꓡꓱ ꓒꓳꓹ ꓖꓶ ꓖꓶˍ ꓕꓯ ꓬꓲ ꓪꓽ ꓠꓬ ꓫꓸ ꓔꓳ ꓬꓰˍ ꓡꓳ꓿ ꓖꓳ ꓗꓪ ꓔꓬ ꓢꓴ ꓮꓽ ꓙꓵ ꓢꓴ ꓠꓬ ꓪꓴ-ꓢ ꓔꓯ ꓟꓲ ꓓꓳꓽ ꓖꓶˍ ꓡꓳ꓿ ꓞꓳꓹ ꓔ ꓟ ꓗꓪ ꓐꓰ ꓩꓴ ꓩꓴ ꓖꓶˍ ꓟ ꓟꓶ ꓢꓴ ꓮ-ꓐ-ꓡ-ꓦ ꓞꓲꓼ ꓤ ꓡꓯꓹ ꓤ ꓪꓴ-ꓢ ꓦ ꓡꓱ ꓢꓴ ꓤ ꓟꓶ ꓤ ꓕꓱ ꓕꓲ ꓣꓳ ꓥ ꓟꓲ ꓞꓼ ꓐꓰ ꓪꓴ-ꓢ ꓔꓯ ꓟꓲ ꓓꓳꓽ ꓖꓶˍ ꓡꓳ꓿ ꓖꓳ ꓟ ꓡꓰ ꓐꓰ ꓮ ꓟꓶ ꓦꓬꓼ ꓠꓬꓲ ꓗꓪ ꓥ ꓟꓲ ꓚꓲ ꓛꓬ ꓛꓳ ꓐ ꓡ ꓟ ꓕꓯꓼ ꓢꓳ ꓗꓪ ꓢꓴ ꓟꓽ ꓛꓳ ꓐ ꓡ ꓟ ꓔꓯ ꓐꓯ ꓟꓳ ꓘꓶꓽ ꓮꓽ ꓔꓳ ꓔꓳ ꓒꓬꓽ ꓖꓴ ꓓꓲ ꓘꓴ ꓜꓲ ꓞꓳ ꓗꓪ ꓐꓰ ꓖꓼ ꓓꓳ ꓕꓱ ꓡꓱ ꓟꓽ ꓬꓰ ꓠꓹ ꓟ ꓐꓱ ꓶ꓾ ꓪꓴ-ꓢ ꓦ ꓗꓪ ꓜꓽ ꓜꓲꓼ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓮ ꓟꓶ ꓦꓬꓼ ꓠꓬꓲ ꓠꓬ ꓣꓱꓽ ꓛꓰ ꓦꓬꓼ ꓠꓬꓲ ꓥ ꓡꓳ꓿ ꓙꓱꓽ ꓗ ꓦꓬꓼ ꓠꓬꓲ ꓡꓰ ꓐꓰ ꓣꓳ ꓠꓬ ꓠꓽ ꓦꓬꓼ ꓠꓬꓲ ꓗꓪ ꓜꓲꓼ ꓔꓬ ꓟ ꓟꓽ ꓥ꓿ ꓣꓱꓽ ꓛꓰ ꓐꓯˍ ꓟ ꓬꓰ-ꓢꓴ ꓢꓲ ꓒꓽ ꓣꓳ ꓐꓱ ꓶ ꓫꓵꓻ ꓢꓲ ꓢꓯꓸ ꓬꓲꓼ ꓡ ꓟ ꓢꓲ ꓒꓽ ꓦꓬꓼ ꓠꓬꓲ ꓗꓪ ꓣꓳ ꓠꓬ ꓜꓲꓼ ꓢꓲ ꓢꓲ ꓒꓽ ꓔꓯ ꓫꓱꓸ ꓖꓶ ꓓꓳꓹ ꓟꓴ ꓔꓬ ꓟ ꓥ ꓡꓳ꓿ ꓖꓳ ꓟ ꓑꓳꓸ ꓓꓴ ꓕꓱ ꓡꓱ ꓫꓱꓸ ꓖꓶ ꓓꓳꓹ ꓟꓴ ꓔꓬ ꓟ ꓗꓪ ꓮꓽ ꓟꓬꓹ ꓫꓱꓸ ꓖꓶ ꓓꓳꓹ ꓟꓴ ꓐ ꓡ ꓢꓴ꓾ ꓔꓲ ꓖꓶ ꓡꓲꓸ ꓖꓶ ꓐ ꓡ ꓢꓴ ꓥ ꓟꓲ ꓙꓳˍ ꓡꓳ꓿ ꓮꓸ ꓔꓬ ꓤ ꓫꓱꓸ ꓖꓶ ꓓꓳꓹ ꓟꓴ ꓔꓲ ꓖꓶ ꓡꓲꓸ ꓖꓶ ꓐ ꓡ ꓢꓴ ꓥ ꓟꓲ ꓙꓳˍ ꓡꓳ꓿ ꓚꓲ ꓛꓬ ꓬꓰ ꓐ ꓡ ꓟ ꓕꓯꓽ ꓢꓳ ꓗꓪ ꓢꓲ ꓤ ꓐꓴ ꓧꓳꓽ ꓢꓴ ꓟꓳ ꓢꓴ ꓐꓴ ꓟꓽ ꓛꓳ ꓐ ꓡ ꓟ ꓑꓶꓸ ꓓꓴ ꓣꓳꓽ ꓠꓬ ꓠꓲꓹ ꓟ ꓠꓲꓽ ꓔꓱꓹ ꓣꓱꓽ ꓢꓲ ꓠꓲ ꓮꓽ ꓔꓳ ꓔꓳ ꓐꓯ ꓟꓴ ꓘꓶꓽ꓾ ꓮꓽ ꓔꓳ ꓔꓳ ꓘꓴ ꓜꓲ ꓞꓳ ꓗꓪ ꓐꓰ ꓖꓼ ꓓꓳ ꓕꓱ ꓡꓱ ꓟꓽ ꓬꓰ ꓠꓹ ꓟ ꓐꓱ ꓶ꓾ ꓤ ꓟꓳ ꓠꓹ ꓟ ꓐꓱ ꓶ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓘꓴ ꓜꓲ ꓞꓳ ꓕꓲ ꓟ ꓐꓰ ꓐꓯ ꓕꓯ ꓠꓬ ꓦ ꓗꓪ ꓮꓸ ꓖꓶ ꓤ ꓮꓽ ꓙꓵ ꓛꓵꓽ ꓢꓴ ꓥ ꓟꓲ ꓙꓳˍ ꓡꓳ꓿ ꓦ ꓗꓪ ꓤ ꓠꓱ ꓤ ꓥ ꓟꓲ ꓙꓳˍ ꓡꓳ꓿ ꓦ ꓗꓪ ꓤ ꓖꓴ ꓡꓯꓸ ꓠꓲꓽ ꓔꓯ ꓓꓶꓽ ꓧꓪꓸ ꓬꓰ ꓢꓲ ꓠꓲ ꓦ ꓗꓪ ꓕꓶꓻ ꓕꓶˍ ꓦꓰꓼ ꓢ ꓐ ꓡ ꓢꓴ ꓥ ꓟꓲ ꓙꓳˍ ꓡꓳ꓿ ꓦ ꓗꓪ ꓮꓽ ꓐꓽ ꓕꓲ ꓣꓳ ꓡꓰ ꓐꓰ ꓮꓽ ꓘꓶꓸ ꓙꓲˍ ꓟ ꓗꓪ ꓧꓳꓽ ꓢꓴ ꓥ ꓟꓲ ꓙꓳˍ ꓡꓳ꓿ ꓕꓱ ꓡꓱ ꓙꓳˍ ꓟ ꓗꓳ ꓡꓳ ꓗꓪ ꓕꓲ ꓣꓳ ꓛꓳ ꓕꓲ ꓣꓳ ꓖꓳ ꓙ ꓡꓯꓽ ꓘꓳ ꓢꓲ ꓠꓲ ꓪꓴ-ꓢ ꓠꓬꓲ ꓟꓳ ꓓꓴ ꓓꓳˍ ꓟ ꓘꓴ ꓜꓲ ꓞꓳ꓾ ꓗꓹ ꓛꓲˍ ꓟ ꓘꓴ ꓜꓲ ꓞꓳ ꓒꓲꓼ ꓡ ꓠꓹ ꓟ ꓐꓱ ꓶ꓾ ꓪꓴ-ꓢ ꓡꓰ ꓘꓴ ꓜꓲ ꓞꓳ ꓔꓯ ꓘꓴ ꓔ ꓡꓳ꓿ ꓢꓲ ꓤ ꓐꓴ ꓔꓯ ꓘꓴ ꓔ ꓡꓳ꓿ ꓧꓳꓽ ꓢꓴ ꓟꓳ ꓢꓴ ꓐꓴ ꓔꓯ ꓧꓳꓽ ꓔ ꓡꓳ꓿ ꓪꓴ-ꓢ ꓐꓯ ꓘꓶ ꓕꓱ ꓟ ꓗꓪ ꓐꓰ ꓜꓽ ꓜꓲꓼ ꓢꓲ ꓠꓲ ꓠꓴ ꓐꓱ ꓶ ꓢꓯꓼ ꓪꓽ ꓒꓲꓼ ꓡ ꓝꓲ꓿ ꓘꓴ ꓜꓲ ꓞꓳ ꓠꓬ ꓩꓴ ꓩꓴ ꓖꓶˍ ꓟ ꓟꓶˍ ꓟ ꓗꓹ ꓛꓲˍ ꓟ ꓕꓲ ꓣꓳ ꓛꓳ ꓕꓲ ꓣꓳ ꓠꓲꓹ ꓠꓵ ꓙꓳˍ ꓟ ꓘꓴ ꓜꓲ ꓞꓳ ꓒꓲꓼ ꓡ ꓠꓹ ꓟ ꓐꓱ ꓶ꓾ ꓕꓲ ꓣꓳ ꓢꓯꓼ ꓐꓽˍ ꓟ ꓔꓯ ꓕꓲ ꓣꓳ ꓖꓳ ꓙ ꓢꓲ ꓠꓲ ꓟꓳꓻ ꓪˍ ꓟ ꓗꓪ ꓖꓳ ꓙ ꓬꓰ ꓙ ꓔꓳꓹ ꓙ ꓟꓽ ꓟꓳꓻ ꓪˍ ꓟ ꓠꓲꓽ ꓡꓰ ꓞꓳꓹ ꓔ ꓟ ꓗꓪ ꓠꓬ ꓪꓽ ꓘꓴ ꓙ ꓓꓶꓽ ꓒꓬꓸ ꓢꓲ ꓠꓲ ꓦ ꓗꓪ ꓗꓹ ꓛꓲˍ ꓟ ꓘꓴ ꓜꓲ ꓞꓳ ꓒꓲꓼ ꓡ ꓝꓲ꓾ ꓧꓪꓸ ꓬꓰˍ ꓟ ꓘꓴ ꓜꓲ ꓞꓳ ꓒꓲꓼ ꓡ ꓝꓲ ꓐꓰ ꓠꓴꓽ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿